ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓡꓳꓹ ꓬꓰˍ ꓟ ꓗꓪ ꓬꓲ ꓟꓶꓽ ꓗꓪ ꓜꓲꓽ ꓫꓬ ꓢꓴ ꓐꓴ ꓠꓬ ꓬꓲ ꓪꓽ ꓐ ꓐ ꓗꓴꓷꓼ ꓠꓯꓸ ꓗꓪ ꓟꓲꓽ ꓟꓬꓽ ꓡꓰ ꓐꓰ ꓣꓳ ꓡ ꓥꓳ ꓐꓰ ꓐꓯˍ ꓟ ꓢꓲꓽ ꓫꓬ ꓕꓳ ꓶ ꓞꓲ ꓗꓪ ꓐꓰ ꓣꓳ ꓦ ꓢꓯꓼ ꓪ ꓣꓳ ꓓꓳ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓠꓬ ꓟ-ꓕꓲ ꓕꓳ ꓶ 13 ꓕꓱ 36 ꓞꓲ ꓗꓪ ꓐꓰ 43 ꓞꓲ ꓗꓪ ꓞꓲ ꓥ ꓡꓳ꓿ ꓢꓲꓽ ꓫꓬ ꓕꓳ ꓶ ꓔꓯ ꓧꓶꓸ ꓕꓯ ꓠ ꓠꓹ ꓓꓴ ꓬꓲ ꓡꓯ꓿ ꓬꓰ-ꓢꓴ ꓠꓬ ꓡ ꓞꓳ ꓬꓲ ꓞꓳ ꓔꓯ ꓧꓹ ꓗꓷ ꓢꓲ ꓦꓲ ꓗꓪ ꓓꓵꓽ ꓡꓰ ꓠꓬ ꓬꓲ ꓞꓳ ꓒꓯꓹ ꓐꓴ ꓬꓲ ꓔꓯ ꓡ ꓢꓲ ꓦ ꓟꓲ ꓗꓪ ꓟ ꓫꓱꓸ ꓢꓲ ꓔꓯ ꓥꓳꓽ ꓕꓱ ꓟ ꓥꓪ ꓠꓴꓽ ꓔꓯ ꓒꓶꓻ ꓟꓸ ꓖꓶ ꓡꓯ ꓐꓯ ꓡꓳ꓿ ꓬꓲꓻ ꓒꓳꓹ ꓖꓶ ꓢꓲ ꓜꓲꓻˍ ꓟ ꓫꓵꓸ ꓫꓵꓸ ꓢꓴ ꓠꓬ ꓡ ꓞꓳ ꓮ ꓐꓲ ꓥ ꓡꓳ꓿ ꓦ ꓟꓲ ꓠꓬ ꓟꓲ ꓠꓯ ꓥ ꓡꓳ꓿ ꓜꓲꓻˍ ꓟ ꓫꓵꓸ ꓠꓬ ꓟꓴ ꓗꓪꓸ ꓗꓴꓷꓼ ꓤ ꓠꓱ ꓐꓴ ꓥ ꓡꓳ꓿ ꓫꓱꓸ ꓢꓶꓽ ꓠꓬ ꓥꓶˍ ꓟ ꓗꓳꓹ ꓕꓲ ꓣꓳ ꓬꓲ ꓤ ꓠꓱ ꓐꓴ ꓥ ꓡꓳ꓿ ꓫꓱꓸ ꓢꓶꓽ ꓫꓵꓸˍ ꓟ ꓞꓳ ꓙꓳ ꓢꓴ ꓠꓬ ꓢ-ꓓꓯ ꓥ ꓡꓳ꓿ ꓶꓼ ꓝꓲꓸ ꓠꓬ ꓟꓲ ꓠꓯ ꓡꓳꓹ ꓬꓰ ꓕꓯ ꓥ ꓡꓳ꓿ ꓶꓼ ꓢꓴ ꓠꓬ ꓟꓴꓽ ꓗꓪ ꓝꓲ ꓓꓴ ꓐꓴ ꓥ ꓡꓳ꓿ ꓖꓳ ꓡꓱ ꓠꓬꓲ ꓫꓱꓸ ꓢꓶꓽ ꓔꓯ ꓖꓳ ꓫ ꓢꓲ ꓮꓸ ꓔꓳꓸ ꓗꓪ ꓞꓲ ꓗꓷˍ ꓟ ꓡꓰ ꓐꓰ ꓟꓲ ꓠꓯ ꓡꓳꓹ ꓬꓰˍ ꓟ ꓗꓪ ꓟꓲ ꓬꓲ ꓖꓳ ꓡꓱ ꓬꓰˍ ꓥꓳ꓿ ꓡ ꓞꓳ ꓮ ꓐꓲ ꓠꓽ ꓬꓲ ꓝꓲ ꓓꓴ ꓐꓴ ꓔꓯ ꓝꓲ ꓢꓲ ꓡ ꓞꓳ ꓔꓯ ꓪꓴ-ꓢ ꓚꓴꓹ ꓗꓪ ꓐꓰ ꓧꓹ ꓙꓰ ꓝꓲ ꓢꓴˍ ꓐꓰ ꓟꓽ ꓜꓲꓸ ꓟꓽ ꓜꓳꓽ ꓟ ꓬꓰ-ꓢꓴ ꓮꓽ ꓙꓵ ꓔꓯ ꓬꓲ ꓗꓴꓷꓼ ꓗꓪ ꓐꓰ ꓢꓲ ꓓꓳ ꓡ ꓢꓲ ꓠꓬꓲ ꓐꓬ ꓞꓹ ꓟ ꓮꓸ ꓔꓳꓸ ꓘꓴꓽ ꓗꓪ ꓡꓳꓸ ꓧꓳꓽ ꓗꓷ ꓠꓬ ꓖꓳ ꓗꓪ ꓢꓶꓽ ꓞꓲꓽ ꓠꓬꓲ ꓗꓷ ꓡꓰˍ ꓥꓳ꓿ ꓖꓳ ꓕꓯ ꓝꓲ ꓫꓬ ꓢꓴ ꓠꓽ ꓬꓲ ꓪꓽ ꓐ ꓐ ꓗꓴꓷꓼ ꓠꓯꓸ ꓗꓪ ꓟꓲ ꓟꓬꓽ ꓡꓰ ꓐꓰ ꓣꓳ ꓡ ꓥꓳ꓿ ꓠꓻ ꓐꓳ ꓙꓳ ꓢꓴ ꓠꓽ ꓠꓹ ꓐꓰ ꓐꓯ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓴ ꓓꓳ ꓗꓪ ꓐꓰ ꓥ ꓡꓳ꓿ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓣꓳ ꓑ ꓙꓽ ꓗꓷ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓫꓪ ꓐꓰ ꓫꓱꓸ ꓢꓶꓽ ꓔꓯ ꓥꓳ ꓔꓯ ꓒꓶꓻ ꓟꓸ ꓖꓶˍ ꓟ ꓚꓴ ꓔꓯ ꓣꓳ ꓓꓵꓽ ꓙꓽ ꓠꓬꓲ ꓡꓯ꓿ ꓣꓳ ꓞꓳ ꓙꓳ ꓢꓯꓸ ꓔꓬ ꓟ ꓟꓲ ꓠꓯ ꓕꓱ ꓟ ꓗꓪ ꓜꓲꓻˍ ꓟ ꓐꓰ ꓟꓽ ꓜꓲ ꓟ ꓕꓲ ꓡꓰ ꓞꓳ ꓔꓬ ꓟ ꓡꓰ ꓐꓰ ꓜꓲ ꓢꓴ ꓐꓰ ꓟꓽ ꓜꓲ ꓢꓴ ꓔꓱꓹ ꓚꓵ ꓢꓴ ꓐꓰ ꓟꓽ ꓔꓱꓹ ꓚꓵ ꓢꓴ ꓙꓳ ꓔꓬ ꓟ ꓔꓯ ꓮꓽ ꓟ ꓥ ꓟꓲ ꓘꓳ ꓣꓴ ꓔ ꓟ ꓥꓳ꓾ ꓢꓶꓽ ꓔ ꓟ ꓥꓳ꓿ ꓖꓳ ꓟ ꓡꓰ ꓐꓰ ꓜꓲꓻˍ ꓟ ꓔꓯ ꓒꓬꓹ ꓡ ꓟ ꓥꓶˍ ꓟ ꓗꓳ ꓕꓲ ꓣꓳ ꓐꓰ ꓐꓯ ꓟ ꓢ-ꓓꓯ ꓥ ꓟꓲ ꓙꓳˍ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓥ ꓟꓲ ꓫꓱꓸ ꓢꓶꓽ ꓥ ꓠꓬ ꓟꓽ ꓜꓲ ꓟ ꓔꓯ ꓫꓱꓸ ꓖꓶ ꓡ ꓢꓴ ꓠꓬ ꓢ-ꓓꓯ ꓥ ꓡꓳ ꓐꓯ ꓟ ꓔꓯ ꓣꓳ ꓑ ꓙꓽ ꓪ ꓡꓰꓳ꓿ ꓖꓳ ꓡꓱ ꓥ ꓟꓲ ꓣꓳ ꓕꓲ ꓣꓳ ꓡꓰ ꓕꓲ ꓣꓳ ꓠꓬ ꓠꓲꓹ ꓟ ꓟꓽ ꓙ ꓡꓰ ꓡꓰ ꓥꓳ ꓡꓳ ꓓꓴ ꓒ ꓐꓲ ꓐꓰ ꓢꓯꓼ ꓔꓬ ꓢꓲ ꓠꓬꓲ ꓜꓲꓻˍ ꓟ ꓔꓯ ꓡꓰ ꓬꓰ ꓢꓲ ꓒꓴꓽˍ ꓟ ꓠꓲꓹ ꓟ ꓡꓰ ꓞꓳ ꓙꓳ ꓢꓯꓼ ꓔꓬ ꓗꓴ ꓠꓽ ꓟ ꓢꓯꓼ ꓕꓴ ꓠ ꓗꓹ ꓡꓳ꓿ ꓡꓳꓹ ꓬꓰˍ ꓟ ꓗꓪ ꓬꓲ ꓟꓶꓽ ꓗꓪ ꓠꓽ ꓜꓲꓽ ꓫꓸ ꓢꓴ ꓐꓴ ꓠꓬ ꓚꓲ ꓛꓬ ꓐꓹ ꓐ ꓗꓴꓷꓼ ꓠꓯꓸ ꓗꓪ ꓟꓲꓽ ꓟꓲˍ ꓡꓰ ꓐꓰ ꓣꓳ ꓡ ꓥꓳ ꓐꓰ ꓐꓯˍ ꓟ ꓢꓲ ꓒꓽ ꓬꓰ-ꓢꓴ ꓬꓲ ꓐꓯ ꓘꓶꓽ ꓗꓪ ꓐꓰ ꓢꓯꓼ ꓪꓽ ꓣꓴ ꓢꓲ ꓢꓯꓸ ꓔꓬ ꓓꓴ ꓬꓰ ꓡꓯ꓿ ꓮꓽ ꓙꓵ ꓢꓴ ꓧꓪ ꓧꓪ ꓔꓬ꓿